ꓟꓴꓽ ꓖꓪ ꓠꓬꓲꓽ ꓝꓲꓸ ꓛꓲ ꓤ ꓖꓪ ꓢꓲꓽ ꓡꓰ ꓮꓽ ꓙꓵ ꓢꓴ ꓔꓴ ꓢꓲ ꓠꓲ 322 ꓚꓱꓹ ꓓꓳꓹ ꓟꓴ 322 ꓕꓲ ꓗꓪ ꓢꓲ ꓒꓽ ꓘꓶꓽ ꓫꓵꓽ ꓔꓯ ꓟꓳꓸ ꓡꓳꓸ ꓠꓬ ꓕꓯ ꓢꓲꓽ ꓫꓬ ꓕꓳ ꓗꓪ ꓐꓳ ꓔ ꓟ ꓡꓰ ꓐꓰ ꓘꓶꓽ ꓫꓵꓽ ꓣꓱꓽ ꓚꓱꓹ ꓔꓯ ꓟꓳꓸ ꓕꓱ ꓡꓱ ꓕꓲ ꓠꓬꓲꓽ ꓘꓶꓽ ꓢꓯꓼ ꓖꓶ ꓢꓲ ꓠꓲ ꓕꓱ ꓡꓱ ꓟꓲꓽ ꓟ ꓬꓰ ꓓꓴ ꓬꓰ ꓡꓯ꓿ ꓬꓲ ꓙꓲꓽ ꓟ ꓔꓯ ꓙꓳ ꓢꓲꓽ ꓥ ꓕꓱ ꓡꓱ ꓐꓰ ꓟꓸ ꓒ ꓡꓯꓼ ꓟꓯꓼ ꓠꓲ ꓖꓶ ꓠꓲ ꓮꓽ ꓘꓶꓹ ꓗꓹ ꓛꓲ ꓠ ꓬꓲ ꓙꓲꓽ ꓟ ꓖꓶ ꓠꓲ ꓬꓲ ꓜꓰꓽ ꓙ ꓙꓳ ꓠ ꓔꓲ ꓕꓱ ꓡꓱ ꓛꓬꓳ ꓡ ꓐꓷ ꓠꓲ ꓕꓯ ꓗꓪ ꓢꓲ ꓒꓽ ꓘꓶꓽ ꓫꓵꓽ ꓙꓲꓽ ꓟ ꓔꓲ ꓤ ꓕꓱ ꓡꓱ ꓟꓲꓽ ꓟ ꓬꓰ ꓡꓯ꓿ 1 ꓘꓳ-ꓡꓱ-ꓕꓴ ꓕꓳ ꓶ 11 ꓕꓱ 26 30 ꓝꓲ꓾ 1 ꓘꓳ-ꓡꓱ-ꓕꓴ 11 ꓕꓱ 26 30 ꓝꓲ ꓗꓪ ꓮ ꓡꓲꓳ ꓐꓯ ꓠꓬ ꓑ ꓑ ꓐꓰ ꓡꓴ ꓗꓶꓸ ꓕꓱ ꓟ ꓠꓴ ꓪꓽ ꓮ ꓕꓯꓽ ꓤ ꓓꓳꓻˍ ꓠꓬ ꓢꓲ ꓒꓽ ꓫꓵꓻ ꓗꓷ ꓟ ꓔꓯ ꓬꓲ ꓝꓮꓲ ꓡ ꓗꓪ ꓛꓲ ꓠꓴ ꓪꓽ ꓡꓰ ꓐꓯ ꓑꓶ ꓔꓬ ꓟ ꓥ ꓡꓳ꓿ ꓖꓳ ꓡꓱ ꓠꓬꓲ ꓮꓽ ꓟ ꓟꓲ ꓟꓽ ꓒꓵꓽ ꓒꓵꓽ ꓢꓲ ꓒꓽ ꓑ ꓑ ꓤ ꓥ ꓠꓬ ꓢꓲ ꓒꓽ ꓡꓴ ꓗꓶꓸ ꓓꓳꓻˍ ꓠꓬ ꓢꓲ ꓒꓽ ꓬꓲ ꓗꓳ ꓓꓱꓽˍ ꓐꓰ ꓬꓲ ꓫꓵꓽ ꓔꓯ ꓛꓬ ꓟ ꓝꓴꓲ ꓟꓯꓻ ꓠ ꓗꓹ ꓡꓳ꓿ ꓖꓳ ꓡꓱ ꓠꓬꓲ ꓮꓽ ꓟ ꓥ ꓟꓲ ꓚꓲꓸ ꓛꓬ ꓔꓯ ꓚꓬꓹ ꓠꓬꓲ ꓖꓳ ꓡꓱ ꓕꓯꓽ ꓢꓲˍ ꓡꓰ ꓑ ꓑ ꓕꓱ ꓟ ꓤ ꓡꓴ ꓗꓶꓸ ꓕꓱ ꓟ ꓓꓳꓻ ꓠꓯꓹ ꓡꓳ꓿ ꓮ ꓡꓲꓳ ꓐꓯ ꓠꓬ ꓜꓽ ꓢꓴ ꓓꓳꓻ ꓢꓴ ꓮꓽ ꓟ ꓟꓲ ꓑ ꓑ ꓕꓱ ꓟ ꓠꓬ ꓢꓲ ꓒꓽ ꓗꓳ ꓓꓱꓽ ꓥꓳ ꓐꓰ ꓟꓽ ꓦꓲ ꓦꓲ ꓜꓻ ꓕꓯ ꓠꓽ ꓚꓲꓸ ꓛꓬ ꓔꓯ ꓐꓯ ꓟꓴ ꓞꓶꓽˍ ꓟ ꓥ ꓡꓳ꓿ ꓕꓱ ꓟ ꓑꓶꓸ ꓓꓴ ꓠꓴ ꓪꓽ ꓗꓳ ꓡꓳ ꓗꓪ ꓢꓯꓼ ꓐꓽ ꓢꓴˍ ꓐꓰ ꓠꓻ ꓢꓴ ꓮꓽ ꓟꓬꓹ ꓙꓳˍ ꓡꓳ꓿ ꓫꓵꓻ ꓢꓴˍ ꓟꓲ ꓮꓽ ꓟꓬꓹ ꓙꓳˍ ꓥꓳ꓿ ꓠꓬꓲꓸ ꓟꓲ ꓕꓱ ꓗꓪ ꓢꓲ ꓒꓽ ꓘꓶꓽ ꓫꓵꓽ ꓜꓻ ꓕꓯ ꓣꓱꓽ ꓚꓱꓹ ꓔꓯ ꓟꓳꓸ ꓡꓳꓸ ꓠꓬꓹ ꓕꓯ ꓬꓲ ꓪꓴꓸ ꓕꓲ ꓘꓶꓽ ꓗꓪ ꓡꓳꓸ ꓠꓬꓹ ꓕꓯ ꓠꓬ ꓢꓲ ꓒꓽ ꓫꓸ ꓙꓵ ꓗꓷ ꓟ ꓔꓯ ꓓꓵꓽ ꓙꓽ ꓢꓲ ꓠꓲ ꓢꓲ ꓒꓽ ꓘꓶꓽ ꓫꓵꓽ ꓜꓻ ꓕꓯ ꓠꓬ ꓖꓳ ꓟ ꓔꓯ ꓓꓵꓽ ꓙꓽ ꓠ ꓔ ꓥ ꓐꓰ ꓬꓲ ꓪꓴꓸ ꓕꓲ ꓘꓶꓽ ꓗꓪ ꓕꓱ ꓡꓱ ꓐꓯ ꓥ꓿ ꓘꓳ-ꓡꓱ-ꓕꓴ 11 ꓕꓱ 26 ꓝꓲ ꓠꓯꓸꓼ ꓗꓪ ꓢꓲ ꓒꓽ ꓣꓳ ꓐꓱ ꓶ ꓮ ꓡꓲ ꓫꓸ ꓙꓵ ꓗꓷ ꓟ ꓔꓯ ꓓꓵꓽ ꓙꓽ ꓠꓲꓹ ꓟ ꓠꓯꓸꓼ ꓗꓪ ꓕꓱ ꓡꓱ ꓓꓵꓽ ꓙꓽ ꓦ ꓢꓲ ꓜꓽ ꓪ ꓡꓰ ꓝꓲ ꓙꓳ꓿ ꓟ-ꓕꓲ ꓕꓳ ꓶ 27 ꓕꓱ 45 46 ꓝꓲ ꓗꓪ ꓡꓳꓸ ꓠꓬꓹ ꓕꓯ ꓬꓰ-ꓢꓴ ꓛꓳꓽ ꓒꓯꓹ 12 ꓣꓳ ꓖꓶ-ꓢꓲ-ꓟ-ꓠꓲ ꓐꓱ ꓗꓪ ꓪꓽ ꓘꓴ ꓙꓰ ꓕꓯ ꓪꓽ ꓘꓴ ꓠꓹ ꓟ ꓟꓲ ꓮꓽ ꓟ ꓟꓲ ꓪꓽ ꓟꓽ ꓘꓴ ꓙ ꓡ꓿ ꓬꓰ-ꓢꓴ ꓬꓲ ꓕꓲ ꓟ ꓔꓵꓸ ꓪꓽ ꓘꓴ ꓕꓲ ꓧꓪꓸ ꓚꓳ ꓡ ꓠꓬꓲ ꓠꓹ ꓠꓬ ꓐꓯ ꓬꓲꓼ ꓟꓶ ꓔꓬ ꓐꓷ꓿ ꓔꓴ ꓧꓪꓸ ꓛꓲꓽ ꓐꓰ ꓕꓲ ꓑꓹ ꓤ ꓪꓽ ꓘꓴ ꓙ ꓡꓯ ꓪꓽ ꓘꓴ ꓡꓯ ꓜꓻ ꓠꓬꓲ ꓟ ꓗꓪ ꓟꓽ ꓓꓵꓽ ꓡꓰ ꓠꓹ ꓟ ꓐꓯ ꓢ ꓧꓪꓹ ꓡꓵꓹ ꓥ ꓟꓲ ꓢ ꓧꓪꓹ ꓥ ꓟꓲ ꓛꓳꓽ ꓒꓯꓹ ꓐꓴ ꓠꓬ ꓬꓲꓼ ꓟꓶ ꓔꓬ꓿ ꓛꓳꓽ ꓙꓳ ꓗꓸ ꓧꓪ ꓢꓴ ꓠꓬ ꓡ ꓢꓲ ꓠꓬꓲ ꓖꓶ-ꓢꓲ-ꓟ-ꓠꓲ ꓐꓱ ꓗꓪ ꓬꓰ-ꓢꓴ ꓔꓯ ꓣꓴ ꓡ ꓕꓯ ꓬꓲ ꓛꓳꓽ ꓒꓯꓹ ꓐꓴ ꓠꓬ ꓮꓽ ꓙꓵ ꓛꓰꓹ ꓙꓰ ꓖꓴ ꓪ꓿ ꓖꓳ ꓡꓱ ꓥ ꓟꓲ ꓕꓱ ꓗꓪ ꓒꓲ-ꓕꓱ ꓠꓽ ꓠꓲ ꓗꓸ ꓠꓯꓸ ꓢꓲ ꓗꓪ ꓖꓼ ꓚꓪ ꓓꓴ ꓟ ꓥꓳ꓿ ꓖꓼ ꓚꓪ ꓥ ꓟꓲ ꓘꓶꓹ ꓬꓯꓼ ꓒ ꓦꓲ ꓗꓪ ꓛꓲ ꓡ ꓕꓯ ꓪꓴꓸ ꓗꓪ ꓡꓽ ꓙꓳ ꓓꓰ ꓗꓪ ꓠꓬꓹ ꓦꓲ ꓢꓲ ꓠꓲ ꓡꓽ ꓙꓳ ꓓꓰ ꓗꓪ ꓔꓬ ꓦꓲ ꓢꓲ ꓠꓲ ꓥꓪ ꓠꓽ ꓬꓰ-ꓢꓴ ꓐꓱ ꓫꓵꓽ ꓔꓯ ꓬꓲ ꓟꓬ ꓡꓰ ꓟꓽ ꓘꓳ ꓦ ꓢꓷꓸ ꓡꓰ ꓟꓽ ꓢꓷꓸ ꓠꓬꓲ ꓮ ꓐꓶ ꓟꓽ ꓥ ꓐꓴ ꓠꓴ ꓫꓸ ꓪ ꓕꓱˍ ꓟ ꓖꓶ ꓖ-ꓡꓲ-ꓡꓲ ꓢꓴ ꓢꓯꓼ ꓔꓬ ꓐꓴ ꓐꓯ ꓖꓶ ꓠꓲ ꓮꓸ ꓫꓵ ꓥ ꓟ ꓚꓰ ꓪ ꓐꓯ ꓠꓲ ꓢ ꓧꓪꓹ ꓕꓲ ꓡꓰ ꓟꓽ ꓣꓱꓸ ꓐꓰ ꓗꓹꓳ꓿ ꓢꓲ ꓒꓽ ꓬꓰ-ꓢꓴ ꓬꓲ ꓠꓲꓹ ꓟ ꓗꓪ ꓓꓵꓽ ꓙˍ ꓕꓽ ꓡꓰ ꓔ꓿ ꓕꓲ ꓧꓪꓹ ꓕꓲ ꓧꓪꓹ ꓣꓳ ꓔꓯ ꓟꓯꓼ ꓤ ꓐꓴ ꓠꓲ ꓣꓴ ꓬꓲ ꓡ ꓕꓽ ꓣꓳ ꓕꓲ ꓟ ꓓꓰꓽ ꓗꓪ ꓙꓲ ꓚꓪ ꓢꓲ ꓐꓰ ꓗꓪ ꓠꓽ ꓟꓯꓼ ꓤ ꓙꓳ ꓙꓳ ꓔꓬ ꓕꓽ ꓠꓴ ꓗꓹ ꓛꓲˍ ꓡ꓾ ꓠꓲꓹ ꓟ ꓥꓳ ꓖꓴ ꓙꓳˍ ꓡ꓿ ꓮꓽ ꓘꓶꓹ ꓪꓴꓽ ꓘꓶꓻ ꓓꓴ ꓥꓳ꓿ ꓣꓳ ꓕꓲ ꓟ ꓪꓴꓸ ꓡꓰ ꓥ ꓟꓲ ꓥꓪ ꓣꓳ ꓛꓲ ꓕꓲ ꓒꓵꓹ ꓤ ꓔ ꓥꓳ ꓐꓯ ꓠꓲ ꓫꓸ ꓪ ꓕꓱ ꓛꓳꓽ ꓒꓯꓹ ꓖꓶ ꓙꓳˍ ꓢꓲ ꓥ꓿ ꓮ ꓔꓯ ꓤ ꓖꓶ ꓜꓲꓽ ꓓ ꓥ꓿ ꓬꓰ-ꓢꓴ ꓔꓯ ꓣꓴ ꓡ ꓕꓯ ꓠꓬ ꓬꓰ-ꓢꓴ ꓕꓲ ꓟ ꓔꓱꓸ ꓢꓴ ꓠꓲ ꓟꓶꓽ ꓶꓻ ꓔꓲꓸ ꓧꓳꓽ ꓐꓽ ꓚ ꓫꓱ ꓘꓷꓹ ꓬꓯꓼ ꓒ ꓦꓲ ꓗꓪ ꓘꓶꓻ ꓙꓵ ꓬꓲ ꓫꓵꓹ ꓙꓵꓽ ꓬꓰ ꓗꓷꓳ꓿ ꓖꓳ ꓟ ꓤ ꓟꓶ ꓠꓬꓲꓽ ꓠꓯꓸꓼ ꓗꓪ ꓡꓳꓸ ꓠꓬꓹ ꓕꓯ ꓟ-ꓕꓲ 27 ꓕꓱ 45 46 ꓝꓲ ꓗꓪ ꓡꓳꓸ ꓠꓬꓹ ꓕꓯ ꓮ ꓡꓲ ꓡꓳꓸ ꓟꓴˍ ꓞꓲ ꓠꓬꓲꓽ ꓙꓵꓹ ꓗꓪ ꓐꓰ ꓟꓶꓼ ꓘꓶꓽ ꓢ ꓙꓵꓹ ꓗꓪ ꓛꓲ ꓕꓲ ꓟꓵꓽ ꓡꓱꓸꓼ ꓠꓯ ꓞꓲ ꓡꓰꓳ꓿ ꓪꓴ-ꓢ ꓟꓲ ꓟꓽ ꓔ ꓡꓳ꓿ ꓳ ꓘꓴ ꓟ ꓗꓪ ꓠꓬ ꓮ ꓕꓯ ꓬꓲ-ꓡꓲ ꓬꓲ-ꓡꓲ ꓡ-ꓟ ꓢ-ꓐ-ꓕ-ꓠꓲ ꓐꓰ ꓘꓴ ꓓꓴ ꓡ ꓠ ꓗꓷ ꓡꓰ ꓪ꓿ ꓮꓸ ꓫꓵ ꓪꓴꓸ ꓠꓬꓲ ꓥ ꓡ꓿ ꓥꓪ ꓪꓴ-ꓢꓺꓳ꓾ ꓥꓪ ꓪꓴ-ꓢꓺꓳ꓾ ꓠꓴ ꓮꓸ ꓫꓵ ꓪꓴꓸ ꓠꓬꓲ ꓥꓪ ꓔꓯ ꓒꓲ ꓗꓷˍ ꓡ꓿ ꓪꓴ-ꓢ ꓡꓰ ꓬꓰ-ꓢꓴ ꓔꓯ ꓒꓲ ꓗꓷˍ ꓟ ꓞꓲ ꓠꓬꓲꓽ ꓙꓵꓹ ꓗꓪ ꓐꓰ ꓟꓶꓼ ꓘꓶꓽ ꓢ ꓙꓵꓹ ꓗꓪ ꓛꓲ ꓞꓳ ꓤ ꓡꓰ ꓟꓽ ꓟꓳꓻ ꓡ꓾ ꓛꓳꓽ ꓒꓯꓹ ꓡꓰ ꓟꓽ ꓟꓳꓻ ꓡ꓾ ꓮꓸ ꓫꓵ ꓡꓰ ꓟꓽ ꓟꓳꓻ ꓡ ꓟ ꓓꓯꓽ ꓢ ꓮꓽ ꓐꓽ ꓟ ꓘꓳꓽ ꓠ ꓗꓳ ꓑꓴꓸ ꓡꓯꓼ ꓟꓰ ꓢꓲ ꓧꓳꓽ ꓬꓰ ꓪ꓿ ꓕꓱ ꓡꓱ ꓗꓷ ꓡꓰ ꓢꓲ ꓠꓬꓲ ꓠꓴ ꓑꓶꓸ ꓓꓴ ꓥꓪ ꓑꓶꓸ ꓓꓴ ꓠꓬꓲꓸ ꓟꓲ ꓟꓲ ꓠꓯ ꓞꓳ ꓤ ꓝꓴꓲ ꓮꓽ ꓙꓵ ꓟ ꓠꓬ ꓬꓲ ꓕꓯꓽ ꓢꓲ ꓗꓪ ꓚꓰꓹ ꓡꓰ ꓟ ꓑꓶꓸ ꓓꓴ ꓬꓲ-ꓢ-ꓬ ꓕꓳ ꓶ 53 ꓕꓱ ꓗꓪ ꓐꓯˍ ꓟ ꓡꓰ ꓐꓰ ꓮ ꓣꓳ ꓬꓲ ꓟꓵ ꓞꓶꓽ ꓖꓶ ꓗꓪ ꓢꓰꓼ ꓖꓶ ꓗꓪ ꓢꓲ ꓙꓰˍ ꓟ ꓮ ꓣꓳˍ ꓡꓰ ꓐꓰ ꓣꓳ ꓐꓱ ꓶ ꓬꓰ-ꓢꓴ ꓬꓲ ꓢꓯꓼ ꓟꓬ ꓖꓶ ꓠ ꓗꓹ ꓟ ꓑꓶꓸ ꓓꓴ ꓪꓴ-ꓢ ꓡꓰ ꓒꓬꓱꓽ ꓒꓳꓹ ꓡꓰ ꓠꓲꓹ ꓟ ꓫꓸ ꓟ ꓶꓻ ꓡꓲꓽ ꓟꓯꓹ ꓟ ꓮ ꓠꓬ ꓛꓲ ꓠꓲꓹ ꓟ ꓶꓻ ꓡꓲꓽ ꓟꓯꓹ ꓟ ꓔꓯ ꓣꓳ ꓓꓵꓽ ꓙ ꓠꓬꓲ ꓢꓪꓸ ꓡꓲ ꓢꓪꓸ ꓟꓽ ꓠ ꓮꓽ ꓙꓵ ꓡꓰ ꓡꓳ ꓒꓬꓱꓽ ꓬꓲ ꓕꓲ ꓟ ꓔꓶꓸ ꓬꓲ ꓖꓳ ꓡꓱ ꓫꓬꓹ ꓙꓵꓽ ꓠ ꓗꓷ ꓡꓰ ꓓꓴ ꓟ ꓥ ꓪ꓿ ꓡꓯꓼ ꓐꓳ ꓔꓶꓸ ꓓꓴ ꓗꓪ ꓥꓳ ꓠ ꓗꓷ ꓡꓰ ꓓꓴ ꓟ ꓥ ꓪ ꓐꓰ ꓢꓷ ꓪ ꓓꓻ ꓡꓳ꓿ ꓕꓱ ꓟ ꓠꓬ ꓢꓲ ꓒꓽ ꓫꓸ ꓙꓵˍ ꓟ ꓠꓬ ꓕꓲ ꓠꓬ ꓛꓲ ꓶꓻ ꓡꓲꓽ ꓟꓯꓹ ꓟ ꓠꓬ ꓥꓪ ꓐꓱ ꓶ ꓥꓳ꓾ ꓥꓪ ꓪꓴꓸ ꓠꓬꓲ ꓥꓳ꓾ ꓥꓪ ꓑꓶꓸ ꓓꓴ ꓥꓳ ꓐꓰ ꓕꓱ ꓡꓱ ꓓꓵꓽ ꓙꓽ ꓢꓲ ꓢꓲ ꓒꓽ ꓑ ꓑ ꓜꓽ ꓠ ꓔ ꓥ ꓐꓰ ꓮ ꓡꓲ ꓕꓲ ꓘꓶꓽ ꓟ ꓔꓯ ꓗꓪ ꓥ꓿ ꓠꓬꓲ ꓘꓶꓽ ꓕꓲ ꓘꓶꓽ ꓗꓪ ꓠꓬ ꓑ ꓑ ꓐꓰ ꓡꓴ ꓗꓶꓸ ꓕꓱ ꓟ ꓜꓽ ꓓꓳꓻˍ ꓕꓯ ꓠꓬ ꓮꓸ ꓫꓵ ꓬꓰ ꓠ ꓗꓹ ꓐꓯ ꓬꓰ-ꓢꓴ ꓬꓲ ꓗꓳ ꓓꓱꓽ ꓔꓯ ꓓꓵꓽ ꓙ ꓛꓲ ꓡ ꓠꓹ ꓟ 1 ꓘꓳ-ꓡꓱ-ꓕꓴ 11 ꓕꓱ 29 ꓝꓲꓸ ꓗꓪ ꓐꓳ ꓔ ꓟ ꓡꓰ ꓐꓰ ꓬꓰ-ꓢꓴ ꓗꓳ ꓓꓱꓽ ꓗꓪ ꓮ ꓟꓬ ꓔꓴ ꓕꓷꓹ ꓓꓶꓽˍ ꓟ ꓣꓳ ꓵ ꓖꓴ ꓓꓻˍ ꓡ꓿ ꓬꓲ ꓪꓽ ꓠꓲ ꓢꓯꓸ ꓐꓬꓱꓽ ꓗꓪ ꓫꓬꓹ ꓦ ꓟ ꓡꓰ ꓐꓰ ꓕꓲ ꓡꓰ ꓧꓪꓽ ꓙꓲ ꓥꓳ ꓓꓴ ꓗꓪ ꓐꓰ ꓥꓳ ꓢꓲ ꓠꓲ ꓓꓶꓽˍ ꓟ ꓢꓯꓼ ꓟꓬ ꓟꓽ ꓞꓷꓹ ꓕꓲ ꓖ ꓓꓶꓽ ꓗꓷ ꓟ ꓐꓯ ꓖꓴ ꓟꓽ ꓓ꓿ ꓕꓱ ꓟ ꓠꓬ ꓥꓪ ꓪꓴꓸ ꓠꓬꓲ ꓥ꓾ ꓥꓪ ꓚꓲ ꓛꓬ ꓪꓴꓸ ꓠꓬꓲ ꓥ ꓐꓰ ꓮꓽ ꓟ ꓟꓲ ꓬꓰ-ꓢꓴ ꓔꓯ ꓙꓵꓻ ꓢꓴ ꓠꓽ ꓕ ꓑꓳꓸ ꓠꓬ ꓠꓴ ꓪꓴꓸ ꓠꓬꓲ ꓥꓪ ꓪꓴꓸ ꓠꓬꓲ ꓮꓽ ꓙꓵ ꓥꓪ ꓑꓶꓸ ꓓꓴ ꓬꓰ-ꓢꓴ ꓠꓻ ꓜꓲꓽ ꓗꓷꓳ꓿ ꓑꓸ ꓑꓸ ꓠꓬ ꓬꓲ ꓗꓳ ꓓꓱꓽ ꓥꓪ ꓐꓱ ꓶ ꓧꓶꓽ ꓡꓰˍ ꓟ ꓔꓯ ꓚꓲꓸ ꓟꓶ ꓠꓹ ꓟ ꓜꓽ ꓠ ꓗꓹ ꓡꓳ ꓐꓰ ꓢꓲ ꓒꓽ ꓐꓯˍ ꓟ ꓡꓰ ꓐꓰ ꓥ ꓡꓳ꓿ ꓡꓴ ꓗꓶꓸ ꓕꓱ ꓟ ꓠꓬ ꓫꓵꓽˍ ꓡꓰ ꓐꓰ ꓗꓹ ꓡꓳ꓿ ꓢꓲꓽ ꓫꓵꓻ ꓐꓰ ꓗꓹ ꓡꓳ꓿ ꓖꓳ ꓟ ꓠꓬ ꓬꓰ-ꓢꓴ ꓬꓲ ꓢꓯꓼ ꓟꓬ ꓣꓳ ꓐꓱ ꓶ ꓖꓶ ꓗꓷ ꓟ ꓡꓯꓼ ꓐꓳ ꓔꓶꓸ ꓓꓴ ꓗꓪ ꓫꓵꓻ ꓗꓷ ꓕꓯ ꓬꓲ ꓚꓲ ꓛꓬ ꓢꓯꓼ ꓟꓬ ꓞꓷꓹ ꓗꓷꓳ꓿ ꓚꓵ ꓚꓵ ꓞꓷꓹ ꓗꓷ ꓢꓲ ꓠꓲ ꓶꓻ ꓘꓴ ꓡꓱꓽ ꓙꓳ ꓗꓪ ꓢ ꓦꓬꓼ ꓓꓯꓹ ꓗꓷꓳ ꓐꓰ ꓢꓷ ꓪ ꓓꓻˍ ꓡꓳ꓿ ꓬꓳ-ꓦ 19 ꓕꓱ 30 ꓝꓲꓸ ꓗꓪ ꓡꓳꓸ ꓠꓬ ꓕꓯ ꓬꓰ-ꓢꓴ ꓠꓬ ꓥꓪ ꓬꓰ ꓙꓬ ꓢꓲꓽˍ ꓡꓳ ꓕꓱ ꓡꓱ ꓐꓯˍ ꓡꓳ꓿ ꓖꓳ ꓟ ꓗꓸ ꓠꓯꓸ ꓢꓯꓼ ꓟꓬ ꓞꓷꓹ ꓓꓴ ꓬꓰ ꓕꓯ ꓬꓲ ꓟꓶꓽ ꓕꓲ ꓘꓶꓽ ꓟ ꓠꓬ ꓮ ꓟꓶ ꓠꓬ ꓬꓰ ꓓꓳ ꓡꓰꓳ ꓐꓰ ꓘꓳꓹ ꓓꓳ ꓡ ꓡꓳ꓿ ꓢꓲ ꓒꓽ ꓬꓰ-ꓢꓴ ꓬꓲ ꓧꓪꓽ ꓫꓸ ꓙꓵ ꓗꓷ꓾ ꓬꓲ ꓢꓯꓼ ꓟꓬ ꓞꓷꓹ ꓗꓷ꓾ ꓬꓲ ꓫꓵꓽ ꓧꓳꓹ ꓗꓷ ꓟ ꓕꓱ ꓟ ꓠꓬ ꓠꓬꓲꓸ ꓟꓲꓽ ꓣꓳꓽ ꓐꓱ ꓶ ꓥ꓿ ꓖꓳ ꓡꓱ ꓥ ꓟ ꓑꓶꓸ ꓓꓴ ꓑ ꓑ ꓕꓱ ꓟ ꓔꓴ ꓙꓵꓽ ꓔꓲ ꓗꓪ ꓚꓳꓸ ꓠꓲ ꓐꓬꓽ ꓤ ꓪꓴꓻ ꓤ ꓟ ꓡꓰ ꓐꓰ ꓠꓻ ꓒꓵꓽ ꓤ ꓑ ꓑ ꓤ ꓜꓽ ꓗ ꓔ ꓟ ꓡꓰ ꓐꓰ ꓓꓵꓽ ꓙꓽ ꓢꓲ ꓜꓽ ꓓꓴ ꓟꓽ ꓥ꓿ ꓢꓲ ꓒꓽ ꓗꓳ ꓓꓱꓽ ꓥꓪ ꓐꓱ ꓶ ꓖꓶ ꓗꓷꓳ꓾ ꓥꓪ ꓫꓵꓻ ꓬꓲ ꓛꓲ ꓫꓵꓻ ꓙ ꓗꓷꓳ꓾ ꓥꓪ ꓠꓻ ꓬꓲ ꓛꓲ ꓠꓻ ꓙ ꓗꓷꓳ꓿ ꓖꓳ ꓟ ꓪꓴꓸ ꓠꓬꓲ ꓫꓸ ꓟꓳ ꓟ ꓢꓲ ꓒꓽ ꓠꓴ ꓥꓪ ꓔꓯ ꓠꓲꓹ ꓠꓵ ꓢꓲ ꓢꓯꓼ ꓟꓬ ꓖꓶ ꓗꓷ ꓠꓬꓲ ꓥꓪ ꓖꓶ ꓠꓴ ꓔꓯ ꓠꓲꓹ ꓠꓵ ꓢꓲ ꓔꓲ ꓣꓳ ꓤ ꓥꓳ ꓟ ꓐꓯ ꓠꓴ ꓟ ꓕꓱ ꓡꓱ ꓐꓯ ꓢꓲ ꓠꓲ ꓜꓽ ꓠ ꓔ ꓥ ꓐꓰ ꓠꓬꓲ ꓘꓶꓽ ꓕꓲ ꓗꓪ ꓥ꓿ ꓢ ꓘꓶꓽ ꓕꓲ ꓘꓶꓽ ꓢꓲ ꓒꓽ ꓬꓲ ꓝꓮꓲ ꓕꓲ ꓧꓪꓹ ꓡꓻ ꓢꓰꓽ ꓥꓳ ꓙꓳ꓿ ꓑ ꓑ ꓕꓱ ꓟ ꓣꓳ ꓤ ꓔꓬ ꓢꓴ ꓐꓱ ꓶ ꓠꓬ ꓥꓳ ꓡꓳꓸ ꓓꓴ ꓕꓲ ꓟ ꓙꓳˍ ꓥ꓾ ꓙ ꓟꓳ ꓘꓶꓽ ꓕꓲ ꓟ ꓙꓳˍ ꓥ꓿ ꓮꓸ ꓫꓵ ꓥ ꓡ꓿ ꓬꓳ-ꓦ ꓕꓳ ꓶ 14 ꓕꓱ 1 ꓝꓲꓸ 2 ꓝꓲꓸ ꓗꓪ ꓡꓳꓸ ꓠꓬ ꓕꓯ ꓥꓪ ꓠꓴ ꓪꓽ ꓐꓱ ꓶ ꓔꓬ ꓖꓴ ꓫꓬꓹ ꓖꓶˍ ꓐꓰ ꓙꓰˍ ꓡꓳ꓿ ꓖꓳ ꓡꓱ ꓢꓲ ꓠꓬꓲ ꓔꓬ ꓖꓴ ꓫꓬꓹ ꓓꓳ ꓡꓰ ꓠꓬ ꓥꓪ ꓮ ꓡꓲ ꓗꓪ ꓔꓬ ꓠꓬ ꓠꓴ ꓪꓽ ꓔꓯˍ ꓟꓲ ꓖꓳ ꓗꓪ ꓔꓬ ꓝꓲ ꓠꓹ ꓟ ꓙꓲ-ꓣꓴ ꓫꓵꓽ ꓥ ꓟ ꓐꓰ ꓬꓰ-ꓢꓴ ꓡꓰ ꓕꓱ ꓡꓱ ꓟꓸ ꓔꓲ ꓪ꓿ ꓖꓳ ꓡꓱ ꓠꓬꓲ ꓑ ꓑ ꓕꓱ ꓟ ꓔꓯ ꓙꓵꓻ ꓢꓲ ꓣꓳ ꓤ ꓢꓴ ꓢꓲ ꓒꓽ ꓘꓶꓽ ꓫꓵꓽ ꓬꓰ-ꓢꓴ ꓥꓪ ꓐꓱ ꓶ ꓫꓵꓻ ꓙ ꓗꓴ꓾ ꓥꓪ ꓝꓴꓲ ꓟꓯꓻ ꓙ ꓗꓴ꓾ ꓘꓳ ꓣꓴ ꓢꓴ ꓥ ꓕ ꓑꓳꓸ ꓠꓬ ꓥꓳ ꓡꓳꓸ ꓓꓴ ꓓꓽ ꓟ ꓙꓳˍ ꓡꓳ꓿ ꓬꓲ ꓮ ꓡꓲ ꓗꓪ ꓔꓬ ꓠꓬ ꓣꓳ ꓔꓯꓸ ꓟꓲ ꓖꓳ ꓗꓪ ꓔꓬ ꓝꓲ ꓠꓹ ꓟ ꓕꓲ ꓠꓬꓲ ꓣꓳ ꓡ꓿ ꓖꓳ ꓡꓱ ꓥ ꓟ ꓑꓶꓸ ꓓꓴ ꓢꓲꓽ ꓫꓬ ꓔꓳ ꓗꓪ ꓡꓳꓸ ꓠꓬ ꓕꓯ ꓬꓰ-ꓢꓴ ꓠꓬ ꓟꓯꓸ ꓡꓯꓸ ꓒ ꓡꓰ ꓐꓰ ꓣꓳ ꓠꓬ ꓬꓲ ꓛꓲ ꓟ ꓡꓯꓸ ꓟ ꓡꓰ ꓐꓰ ꓚꓬꓹ ꓖꓶ ꓢꓲ ꓠꓬꓲ ꓖꓳ ꓗꓪ ꓪꓴ-ꓢ ꓦꓲ ꓗꓪ ꓑꓬ ꓝꓲ ꓙ ꓟꓳ ꓟ ꓥ ꓪ ꓐꓰ ꓡꓳꓸ ꓢꓷꓸ ꓡꓰ ꓓꓻ ꓡꓳ꓿ ꓖꓳ ꓡꓱ ꓥ ꓟ ꓑꓶꓸ ꓓꓴ ꓬꓲ ꓝꓮꓲ ꓕꓲ ꓧꓪ ꓡ ꓢꓲ ꓥ꓿ ꓘꓶꓽ ꓫꓵꓽ ꓕꓱ ꓟ ꓔꓯ ꓕꓱ ꓡꓱ ꓣꓳ ꓤ ꓢꓲ ꓕꓱ ꓡꓱ ꓠꓽ ꓬꓰ ꓟ ꓥ꓿ ꓥꓳ ꓡꓳꓸ ꓓꓴ ꓓꓽ ꓟ ꓙꓳ ꓥ꓿ ꓫꓵꓻ ꓟꓲ ꓢꓯꓸ ꓡ ꓠꓹ ꓟ ꓪꓴ-ꓢ ꓬꓲ ꓐꓽ ꓡ ꓟꓶ ꓡ ꓕꓯ ꓮ ꓡꓲ ꓥ ꓟꓲ ꓢꓯꓸ ꓡ ꓥꓳ ꓐꓯ ꓢꓲ ꓠꓲ ꓣꓳ ꓥꓳ ꓡꓳꓸ ꓓꓴ ꓓꓽ ꓟ ꓕꓱ ꓡꓱ ꓙꓳ ꓟ ꓑꓶꓸ ꓓꓴ ꓮꓸ ꓓꓲꓽ ꓠꓲꓹ ꓗꓪ ꓫꓵꓻ ꓥ꓿ ꓮ ꓟꓲ ꓢꓷꓸ ꓢꓶꓽ ꓟ ꓜꓽ ꓠꓲ ꓥ ꓟꓽ ꓢꓷꓸ ꓢꓯꓼ ꓟ ꓖꓶ ꓞꓲ ꓞꓲ ꓗꓷ ꓢꓲ ꓠꓲ ꓮꓽ ꓘꓶꓸ ꓬꓲ ꓟꓽ ꓠ꓿ ꓖꓳ ꓟ ꓡꓰ ꓟꓽ ꓞꓲ ꓥ ꓬꓲ ꓝꓮꓲ ꓕꓲ ꓧꓪ ꓡ ꓥ꓿ ꓬꓲ ꓦꓲ ꓗꓪ ꓔꓬ ꓝꓸ ꓬꓲ ꓙꓵꓽ ꓠꓬꓲ ꓕꓲ ꓗꓪ ꓬꓲ ꓮ ꓡꓲ ꓗꓪ ꓠꓬꓲ ꓔ ꓔꓬ ꓠꓬ ꓣꓳ ꓥ ꓟꓲ ꓖꓳ ꓗꓪ ꓠꓬꓲ ꓔ ꓠꓹ ꓟ ꓟꓳꓸ ꓖꓶ ꓓꓴ ꓕꓳ ꓶ 3 ꓕꓱ 21 ꓝꓲꓸ ꓗꓪ ꓐꓯ ꓔ ꓟ ꓡꓰ ꓐꓰ ꓪꓴꓸ ꓫꓵꓽ ꓙ ꓟꓳ ꓘꓶꓽ ꓙꓳ ꓟ ꓑꓶꓸ ꓓꓴ ꓘꓶꓽ ꓫꓵꓽ ꓕꓱ ꓟ ꓣꓳ ꓚꓲꓸ ꓟ ꓐꓯˍ ꓟ ꓠꓬ ꓢꓲ ꓒꓽ ꓡꓰ ꓟꓲꓽ ꓕꓯꓽ ꓢꓲ ꓗꓪ ꓣꓳ ꓐꓱ ꓬꓲ ꓐꓰ ꓕꓲ ꓪꓺꓼ ꓔꓬ ꓝꓲ ꓠꓹ ꓟ ꓙ ꓟꓳ ꓘꓶꓽ ꓙꓳˍ ꓠꓬꓲ ꓠꓲꓹ ꓗꓪ ꓫꓵꓻ ꓓꓴ ꓥ꓿ ꓖꓳ ꓡꓱ ꓫꓵꓽ ꓔꓯ ꓓꓵꓽ ꓙꓽ ꓢꓲ ꓜꓽ ꓠ ꓔ ꓥ ꓙꓳ꓿ ꓖꓳ ꓟ ꓡꓰ ꓟꓽ ꓞꓲ ꓡꓲ ꓘꓶꓽ ꓕꓲ ꓘꓶꓽ ꓡꓲ ꓘꓶꓽ ꓕꓲ ꓘꓶꓽ ꓗꓪ ꓠꓬ ꓮꓸ ꓫꓵ ꓥ ꓐꓯ ꓕꓯ ꓠꓽ ꓠꓲ ꓣꓳ ꓜꓽ ꓕꓯ ꓠꓬ ꓚꓲ ꓛꓬ ꓔꓯ ꓚꓬꓹ ꓠꓬꓲ ꓠ ꓔ ꓙꓳ꓿ ꓚꓲ ꓛꓬ ꓒꓬꓱꓽ ꓗꓳꓸ ꓡ ꓟ ꓬꓰ ꓗꓳꓸ ꓡ ꓟ ꓫꓸ ꓕꓱ ꓗꓳꓸ ꓡ ꓟ ꓗꓪ ꓪꓴ-ꓢ ꓟꓽ ꓠꓲꓹ ꓒꓴˍ ꓟ ꓪꓴ-ꓢ ꓬꓲ ꓠꓲꓹ ꓟ ꓠꓯꓸꓼ ꓗꓪ ꓢꓲꓽ ꓫꓬ ꓟ ꓠꓲꓹ ꓟ ꓫꓸ ꓡꓰ ꓝꓲˍ ꓟ ꓮꓸ ꓟꓬ ꓫꓵꓽ ꓙꓳˍ ꓡ꓿ ꓕꓱ ꓟ ꓔꓯ ꓟꓲ ꓟꓲ ꓠꓬꓲ ꓚꓬꓹ ꓠꓬꓲ ꓢꓲ ꓠꓲ ꓠꓲꓹ ꓟ ꓠꓯꓸꓼ ꓗꓪ ꓓꓵꓽ ꓙꓽ ꓛꓬ ꓗꓷ ꓟ ꓮꓽ ꓙꓵ ꓪꓴ-ꓢ ꓔꓯ ꓛꓬꓻ ꓖꓴ ꓙꓲ ꓪꓽ ꓘꓴ ꓢꓲ ꓒꓽꓳ ꓕꓱ ꓡꓱ ꓫꓵꓽ ꓠꓬ ꓥꓪ ꓟꓽ ꓠꓲꓹ ꓒꓴ ꓠꓴ ꓥꓪ ꓔꓯ ꓖꓽ ꓖꓶ ꓡꓯ ꓮꓸ ꓟꓶ ꓚꓳ ꓠꓲꓹ ꓟ ꓡꓶꓸ ꓥꓳ ꓐꓯ ꓢꓲ ꓠꓲ ꓕꓱ ꓡꓱ ꓓꓵꓽ ꓙꓽ ꓢꓲ ꓠꓲ ꓣꓳ ꓤ ꓣꓳ ꓓ ꓪ ꓡꓰ ꓝꓲ ꓚꓲ ꓛꓬ ꓠꓯꓸꓼ ꓗꓪ ꓪꓴ-ꓢ ꓟꓽ ꓪꓽˍ ꓟ ꓮ ꓡꓲ ꓫꓬꓼ ꓙꓵꓽ ꓔꓯˍ ꓟꓲ ꓟꓲ ꓓꓳ ꓡ ꓠ ꓗꓹ ꓥ꓿ ꓖꓳ ꓡꓱ ꓛꓬꓻ ꓖꓴ ꓬꓰˍ ꓕꓯ ꓪꓴ-ꓢ ꓠꓬ ꓖꓽ ꓖꓶˍ ꓥ ꓐꓰ ꓢꓷ ꓪ ꓓꓻ ꓡꓳ꓿ ꓔꓯ ꓥꓳꓽ ꓗꓪ ꓡꓳꓸ ꓠꓬꓹ ꓕꓯ ꓡꓴꓽ ꓘꓹ 23 ꓕꓱ 40 ꓝꓲ 43 ꓝꓲ ꓠꓯꓸꓼ ꓗꓪ ꓬꓰ-ꓢꓴ ꓔꓯ ꓕꓯꓼ ꓔꓶꓸ ꓔ ꓟ ꓦꓬꓼ ꓠꓬꓲ ꓠꓯꓸꓼ ꓗꓪ ꓞꓳ ꓘꓴꓽ ꓠꓬꓲꓽ ꓣꓳ ꓟ ꓕꓯꓼ ꓔꓶꓸ ꓔ ꓥ꓿ ꓠꓬꓲꓽ ꓣꓳ ꓟ ꓕꓲ ꓣꓳ ꓟ ꓠꓬ ꓡꓰ ꓐꓯˍ ꓥ꓾ ꓬꓰ-ꓢꓴ ꓔꓯ ꓜꓲꓸˍ ꓥ꓾ ꓠꓴ ꓪꓴ-ꓢ ꓤ ꓥ ꓬꓲꓼ ꓤ ꓔꓷꓹ ꓡꓯ ꓟꓵ ꓕꓱ ꓡꓱ ꓐꓯˍ ꓥ꓿ ꓕꓲ ꓣꓳ ꓟ ꓠꓽ ꓥꓪ ꓠꓴꓽ ꓠꓽ ꓝꓴꓲ ꓙꓳ ꓢꓴ ꓥ꓾ ꓫꓵꓻ ꓒꓵꓽ ꓢꓴ ꓥ꓾ ꓖꓳ ꓡꓱ ꓥ ꓟ ꓑꓶꓸ ꓓꓴ ꓠꓴ ꓡꓰ ꓕꓽ ꓐꓯ ꓟꓽ ꓐꓯ ꓕꓯ ꓬꓲ ꓠꓬ ꓛꓬꓻ ꓢꓴ ꓥ ꓟ ꓬꓲˍ ꓟ ꓑꓶꓸ ꓓꓴ ꓖꓳ ꓕꓲ ꓟꓶꓼ ꓘꓶꓽ ꓗꓪ ꓙꓳ ꓢ ꓖꓴ ꓒ-ꓣ-ꓓꓲ ꓗꓪ ꓬꓰ-ꓢꓴ ꓡꓰ ꓠꓴ ꓐꓰ ꓥꓪ ꓠꓬ ꓕꓲ ꓪꓺꓼ ꓔꓬ ꓪ ꓥꓳ꓾ ꓕꓲ ꓪꓺꓼ ꓔꓬ ꓪ ꓥꓳ ꓐꓰ ꓐꓯ ꓖꓶˍ ꓡꓳ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓐꓯ ꓠꓲꓹ ꓫꓵˍ ꓟ ꓕꓱ ꓟ ꓠꓬ ꓮ ꓡꓲ ꓥ ꓐꓰ ꓚꓲ ꓛꓬ ꓔꓯ ꓟꓲ ꓠꓬꓲ ꓚꓬꓹ ꓠꓬꓲ ꓢꓲ ꓜꓽ ꓟꓽ ꓥ ꓢꓲ ꓠꓲ ꓮ ꓡꓲ ꓟꓳꓸ ꓡ ꓡꓰ ꓮ ꓓꓲ ꓪꓽ ꓟꓽ ꓜꓽ ꓐꓯˍ ꓟꓲ ꓙ ꓒ ꓠꓲ ꓮ ꓡꓲ ꓐꓯ ꓡ ꓥ ꓢꓲ ꓥꓪ ꓑ ꓕꓲ ꓗꓪ ꓔꓬ ꓟ ꓛꓳꓽ ꓒꓯꓹ ꓐꓴ ꓠꓲ ꓮ ꓡꓲ ꓐꓯ ꓡ ꓠꓲ ꓠꓴ ꓕꓱ ꓡꓱ ꓓꓵꓽ ꓙꓽ ꓢꓲ ꓠꓲ ꓞꓳ ꓔꓯ ꓠꓬꓲ ꓠꓽ ꓢꓲ ꓜꓽ ꓠꓬꓲ ꓐꓯ ꓠꓬ ꓮꓸ ꓫꓵ ꓒꓬꓱꓼ ꓡ ꓡ꓿ ꓪꓴ-ꓢ ꓦꓶꓽ ꓠꓲꓹ ꓬꓯꓼ ꓡ ꓚꓱꓹ ꓒꓬꓱꓼ ꓡ ꓥ ꓐꓰ ꓢꓷ ꓪ ꓓꓻ ꓡꓳ꓿ ꓗꓴꓷ ꓠꓬꓲ ꓚꓲ ꓛꓬ ꓔꓯ ꓟꓽ ꓚ ꓠꓬꓲꓸ ꓠꓬꓲ ꓜꓽ ꓥꓳ ꓐꓯ ꓠꓬ ꓢꓲ ꓒꓽ ꓬꓲ ꓗꓳ ꓓꓱꓽˍ ꓐꓰ ꓬꓲ ꓫꓵꓽ ꓔꓯ ꓛꓬ ꓟ ꓝꓴꓲ ꓟꓯꓼ ꓠ ꓗꓹ ꓥ꓿ ꓢꓲ ꓒꓽ ꓗꓳ ꓓꓱꓽ ꓔꓯ ꓓꓶꓽˍ ꓟ ꓬꓲ ꓮ ꓡꓲ ꓝꓴꓲ ꓟꓽ ꓪꓴꓽˍ ꓠꓬ ꓣꓳꓽ ꓥ ꓟꓲ ꓪꓴꓽ ꓟꓯꓼ ꓠ ꓔ ꓥ꓿ ꓬꓲ ꓫꓵꓽ ꓧꓳꓸ ꓡꓰ ꓝꓲˍ ꓟ ꓐꓽ ꓥꓶ ꓗꓸ ꓟ ꓘꓳ ꓝꓲ ꓕꓯˍ ꓟ ꓝꓴꓲ ꓮ ꓡꓲ ꓪꓴꓽˍ ꓠꓬ ꓣꓳꓽ ꓥ ꓟꓲ ꓪꓴꓸ ꓡꓰ ꓟꓯꓼ ꓠ ꓔ ꓥ ꓐꓱ ꓫꓵꓽ ꓥ꓿ ꓢꓲ ꓒꓽ ꓬꓲ ꓗꓳ ꓓꓱꓽˍ ꓐꓰ ꓬꓲ ꓫꓵꓽ ꓔꓯ ꓛꓬ ꓟ ꓝꓴꓲ ꓟꓯꓼ ꓠ ꓗꓹ ꓥ ꓙꓳ꓿ ꓟꓽ ꓒꓵꓽ ꓒꓵꓽ ꓜꓽˍ ꓕꓯ ꓦ ꓦ ꓟꓴꓽ ꓜꓽˍ ꓕꓯ ꓖꓳ ꓟ ꓕꓯꓽ ꓢꓲ ꓗꓪ ꓮꓸ ꓫꓵ ꓕꓲ ꓟ ꓙꓳˍ ꓢꓲꓽ ꓥ ꓐꓯ ꓕꓯ ꓠꓬ ꓢꓯꓼ ꓐꓽ ꓓꓴ ꓙꓳ ꓡ ꓥꓳ꓾ ꓠꓻ ꓓꓴ ꓙꓳ ꓡ ꓥꓳ꓾ ꓫꓵꓻ ꓟ ꓟꓲ ꓙꓳ ꓡ ꓥꓳ ꓙꓳ꓿ ꓖꓳ ꓡꓱ ꓥ ꓟꓲ ꓣꓳ ꓔꓯ ꓕꓱ ꓟꓬ ꓫꓵ ꓒꓬꓱꓼ ꓡ ꓟ ꓠꓬ ꓒꓬꓱꓼ ꓡ ꓟ ꓠꓬ ꓮꓸ ꓫꓵ ꓥ ꓐꓯ ꓕꓯ ꓠꓬ ꓟꓲ ꓠꓯ ꓡ ꓞꓳ ꓐꓰ ꓕꓲ ꓪꓺꓼ ꓝꓴꓲ ꓟꓽ ꓐꓯ ꓞꓷꓹ ꓠꓹ ꓟ ꓥ ꓪ ꓙꓳ꓿ ꓖꓳ ꓡꓱ ꓥ ꓟ ꓑꓶꓸ ꓓꓴ ꓪꓴ-ꓢ ꓤ ꓠꓱ ꓐꓴ ꓠꓬ ꓧꓪꓸ ꓛꓲꓽ ꓢꓲ ꓠꓲ ꓢꓲ ꓒꓽ ꓘꓶꓽ ꓫꓵꓽ ꓔꓱꓹ ꓟ ꓔꓯˍ ꓟꓲ ꓣꓱꓽ ꓪ ꓡꓰ ꓠꓹ ꓟ ꓮꓽ ꓘꓶꓸ ꓣꓳ ꓛꓲ ꓥ꓿ ꓬꓲꓼ ꓤ ꓠꓬꓲ ꓤ ꓐꓴ ꓦ ꓦ ꓟꓳꓼ ꓟꓽ ꓥ꓿ ꓮꓽ ꓔꓳ ꓕꓱ ꓟ ꓕꓱ ꓡꓱ ꓤ ꓠꓲ ꓕꓱ ꓡꓳꓹ ꓬꓲ ꓕꓲ ꓗ ꓜꓽ ꓜꓽ ꓡꓰ ꓜꓽ ꓮꓸ ꓙꓬ ꓓꓳˍ ꓡꓰ ꓓꓳꓽ ꓢꓲ ꓡꓳꓹ ꓬꓲ ꓕꓲ ꓗ ꓟꓽ ꓥ꓿ ꓠꓲꓹ ꓟ ꓠꓯꓸꓼ ꓗꓪ ꓬꓲ ꓚꓵ ꓟ ꓓꓵꓽ ꓙꓽ ꓙꓽ ꓜꓽ ꓥꓳ ꓐꓯ ꓠꓬ ꓪꓴ-ꓢ ꓦꓶꓽ ꓠꓲꓹ ꓐꓯ ꓟꓴ ꓬꓲ ꓖꓳ ꓡꓱ ꓟꓶˍ ꓥ꓿ ꓖꓳ ꓡꓱ ꓥ ꓟ ꓑꓶꓸ ꓓꓴ ꓣꓳ ꓮ ꓡꓲ ꓕꓲ ꓣꓳ ꓥ ꓟꓲ ꓧꓪꓸ ꓛꓲ ꓙꓽ ꓖꓶ ꓢꓲ ꓠꓲ ꓢꓲ ꓒꓽ ꓘꓶꓽ ꓫꓵꓽ ꓕꓱ ꓟ ꓔꓯ ꓣꓳ ꓤ ꓪ ꓡꓰ ꓝꓲ ꓮꓽ ꓙꓵ ꓢꓴ ꓟꓲꓽ ꓙꓬ ꓗꓪ ꓪꓽ ꓘꓴ ꓙ ꓝꓲ ꓠꓲꓹ ꓫꓵˍ ꓟ ꓛꓬꓻ ꓖꓴ ꓬꓲ ꓠꓲꓹ ꓫꓵˍ ꓟꓲ ꓬꓲ ꓠꓽ ꓔ ꓥ꓿ ꓮ ꓟꓶ ꓫꓸ ꓔꓳˍ ꓟ ꓠꓬ ꓮꓽ ꓔꓳˍ ꓡꓰ ꓥ꓿ ꓢ ꓖꓪ ꓟꓴꓽ ꓗꓪ ꓕꓯ ꓢꓲ ꓗꓪ ꓛꓲ ꓕꓯ ꓢꓲ ꓒꓽ ꓠꓲ ꓬꓰ-ꓢꓴ ꓠꓲ ꓕꓲ ꓣꓳ ꓟ ꓔꓯ ꓥ ꓟꓽ ꓢꓷꓸ ꓟ ꓳ ꓡꓲ ꓐꓯ ꓡ ꓕꓽ ꓠꓽ ꓠꓴ ꓪꓽ ꓙꓳ ꓬꓳ ꓦꓬꓼ ꓖꓰ ꓕꓽ ꓣꓳ ꓢꓯꓸ ꓥꓳ꓿ ꓫꓵꓽ ꓪꓴꓻ ꓕꓲ ꓟ ꓙꓳ ꓕꓽ ꓕꓱ ꓟ ꓥꓪ ꓢꓷꓸ ꓡꓯ ꓬꓲ ꓮ ꓟꓽ ꓥ ꓡꓯ ꓣꓳ ꓔꓯ ꓔ ꓙ ꓡ ꓕꓽ ꓫꓸ ꓪ ꓕꓱ ꓙ ꓡ ꓕꓽ ꓠꓽ ꓣꓳ ꓠꓲꓹ ꓟ ꓠꓽ ꓕꓱ ꓪꓴꓽ ꓗꓹ ꓛꓲ ꓠꓬꓲ ꓔꓳ ꓠꓽ ꓥ꓿ ꓮ ꓡꓲ ꓟ ꓠꓴ ꓢꓷꓸ ꓐꓯ ꓕꓽ ꓟꓽ ꓢꓷꓸ ꓕꓱ ꓡꓱ ꓐꓯ ꓓꓳ ꓡ ꓕꓽ ꓠꓲꓹ ꓟ ꓥꓳ ꓖꓳ ꓙꓳ ꓡ ꓗꓹ ꓛꓲ ꓓꓴ ꓙꓳ ꓡ ꓟꓴꓽ ꓗꓪ ꓛꓲ ꓕꓽ ꓢꓲ ꓒꓽ ꓠꓲ ꓥꓪ ꓠꓴ ꓔꓯ ꓟꓽ ꓢꓷꓸ ꓡꓯ ꓕꓱ ꓡꓱ ꓐꓯ ꓡ ꓕꓽ ꓠꓽ ꓠꓯ ꓡꓲ ꓖꓶ ꓓꓴ ꓟꓽ ꓙꓳ꓿ ꓖꓳ ꓡꓱ ꓥ ꓟ ꓑꓶꓸ ꓓꓴ ꓣꓳ ꓧꓪꓸ ꓛꓲ ꓣꓳ ꓠꓲꓹ ꓟ ꓔꓯ ꓟꓲ ꓟꓲ ꓠꓬꓲ ꓢꓲ ꓠꓲ ꓮ ꓟꓶ ꓞꓳ ꓤ ꓟꓲꓽ ꓙꓬ ꓗꓪ ꓫꓸ ꓔꓳ ꓟ ꓠꓽ ꓮ ꓔꓲ ꓡꓰ ꓥ꓿ ꓖꓳ ꓡꓱ ꓠꓬꓲ ꓮ ꓡꓲ ꓕꓲ ꓣꓳ ꓥ ꓟꓲ ꓦꓬꓼ ꓙꓳ ꓠꓬꓲ ꓙꓳ ꓕꓯ ꓧꓪꓸ ꓛꓲ ꓮꓽ ꓢꓳ ꓑ ꓟꓸ ꓟꓲ ꓟꓸ ꓒ ꓠꓲ ꓥ ꓟꓲ ꓚ ꓗꓴ ꓟꓲꓽ ꓕꓯꓽ ꓢꓲ ꓔꓯ ꓮ ꓡꓲ ꓒꓬꓱꓼ ꓡ ꓟ ꓚꓱꓹ ꓙꓰ ꓗꓪ ꓣꓳ ꓢꓷꓸ ꓥ꓿ ꓮ ꓡꓲ ꓥ ꓟ ꓑꓶꓸ ꓓꓴ ꓣꓳ ꓦ ꓦ ꓟꓳꓼ ꓠꓬ ꓟꓽ ꓥ꓿ ꓮ ꓓꓲ ꓣꓳ ꓚꓲ ꓟ ꓟꓲꓽ ꓓꓽ ꓟ ꓕꓲ ꓕꓲ ꓟꓲꓽ ꓥ ꓐꓯ ꓓꓴ ꓟ ꓣꓳ ꓠꓲꓹ ꓟ ꓠꓯꓸꓼ ꓗꓪ ꓕꓱ ꓡꓱ ꓓꓵꓽ ꓙ ꓦ ꓢꓲ ꓢꓲ ꓒꓽ ꓘꓶꓽ ꓫꓵꓽ ꓔꓯ ꓟꓲ ꓒꓵꓽ ꓒꓵꓽ ꓡꓰ ꓣꓳ ꓤ ꓪ ꓡꓰ ꓝꓲ꓿ ꓮ ꓕꓯ ꓪꓽ ꓘꓴ ꓙ ꓠ ꓔꓳꓸ ꓫꓵꓽ ꓙꓳ ꓐꓯ ꓖꓶ ꓠꓲꓹ ꓡꓰ ꓓꓵꓽ ꓙ ꓛꓲ ꓡ ꓕꓽ ꓡꓯꓼ ꓫꓵ ꓕꓱ ꓮ ꓕꓯ ꓟꓲꓽ ꓙ ꓢꓴ ꓥ ꓟꓲ ꓡꓯꓼ ꓫꓵ ꓪꓴꓸ ꓡꓰ ꓡ ꓢꓲ ꓠꓲ ꓟꓲꓽ ꓟ ꓕꓱ ꓡꓱ ꓬꓰ ꓡꓯ꓿